ꓠꓬꓲꓸ ꓠꓬꓲ ꓟ ꓢꓲꓽ ꓫꓬ ꓕꓳ ꓶ ꓝꓲ ꓔꓯ ꓔꓱꓹ ꓕ ꓠꓬ ꓟ ꓟ-ꓕꓲ ꓕꓳ ꓶ 10 ꓕꓱ 16 ꓝꓲ ꓗꓪ ꓐꓰ 23 ꓝꓲ꓿ ꓥꓪ ꓟꓬꓱꓽ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓘꓴ ꓢꓴ ꓠꓽ ꓚꓱꓹ ꓟꓶˍ ꓥꓳ꓿ ꓕꓱ ꯊꓲ ꓡꓳ ꓒꓱ ꓗꓪ ꓠꓴ ꓪꓽ ꓔꓯ ꓖꓼ ꓓꓳ ꓡ ꓠꓬ ꓗꓳ ꓕꓲ ꓡꓳ ꓒꓱ ꓗꓪ ꓛꓰꓹ ꓙꓰ꓿ ꓢꓲ ꓒꓽ ꓬꓰ-ꓢꓴ ꓟꓲ ꓠꓯ ꓗꓪ ꓡ ꓕꓯ ꓟꓷꓽ ꓠꓷꓹ ꓝꓸ ꓢꓴ ꓐꓴ ꓡꓰ ꓬꓲ ꓔꓯ ꓟꓽ ꓘꓴ ꓣꓴ ꓟꓽ ꓠꓲꓹ ꓫꓵˍ ꓟ ꓔꓯ ꓔꓳ ꓜꓳꓽˍ ꓡꓳ꓿ ꓕꓲ ꓫꓵꓽ ꓟꓽ ꓥ ꓕꓲ ꓫꓵꓽ ꓗꓪ ꓐꓰ ꓬꓲ ꓔꓯ ꓝꓴꓲ ꓓꓰꓽ ꓠꓬꓲ ꓬꓰˍ ꓡꓳ꓿ ꓟꓽ ꓙꓲˍ ꓟ ꓟꓸ ꓟꓲ ꓚ ꓢꓴ ꓥ ꓐꓯ ꓢꓲ ꓬꓰ-ꓢꓴ ꓔꓯ ꓝꓴꓲ ꓓꓰꓽ ꓝꓴꓲ ꓧꓪꓽ ꓕꓱ ꓡꓱ ꓬꓰ ꓗꓷ ꓟ ꓥ ꓡꓳ꓿ ꓢꓲ ꓒꓽ ꓬꓰ-ꓢꓴ ꓬꓲ ꓚꓲ ꓛꓬ ꓕꓱ ꓡꓱ ꓔꓳ ꓜꓳꓽˍ ꓟ ꓡꓰ ꓐꓰ ꓬꓲ ꓔꓯ ꓛꓳ ꓢꓴˍ ꓐꓰ ꓬꓲ ꓛꓳ ꓒꓯꓹ ꓐꓴ ꓬꓲ ꓔꓯ ꓙꓵꓻ ꓔꓬ ꓢꓴ ꓮꓽ ꓙꓵ ꓥ ꓟꓲ ꓕꓱ ꓟ ꓡꓰ ꓐꓰ ꓔꓳ ꓜꓳꓽ ꓡ ꓥꓳ ꓐꓰ ꓑꓯꓹ ꓔ ꓡꓳ꓿ ꓖꓳ ꓡꓱ ꓔ ꓟ ꓪꓴꓸ ꓠꓬꓲ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓬꓲ ꓟꓬꓱ ꓗꓪ ꓐꓰ ꓬꓲ ꓗꓸ ꓠꓯꓸ ꓛꓳ ꓢꓴ ꓮꓽ ꓙꓵ ꓠꓬ ꓘꓶꓸ ꓙꓲˍ ꓟ ꓢꓴ ꓡꓲꓽ ꓠꓲꓹ ꓜꓳˍ ꓟ ꓕꓱ ꓡꓱ ꓫꓵꓽ ꓔꓳ ꓜꓳꓽ ꓡ ꓥꓳ ꓐꓰ ꓟꓸ ꓖꓶ ꓔ ꓟ ꓥ ꓡꓳ꓿ ꓪꓴ-ꓢ ꓔꓯ ꓙꓵꓻ ꓢꓴ ꓙꓲ-ꓢꓴ ꓢꓲ ꓤ ꓐꓴ ꓥ ꓟꓲ ꓬꓲ ꓶꓼ ꓓꓳ ꓫꓱꓹ ꓓꓳ ꓔꓯ ꓚ ꓟꓸ ꓖꓶˍ ꓕꓯ ꓥ ꓟꓲ ꓟꓽ ꓞꓲ ꓗꓴ ꓓꓵꓽ ꓞꓳ ꓗꓪ ꓐꓰ ꓙꓬ ꓖꓴ ꓧꓳꓽ ꓟꓴ ꓖꓶ ꓡ ꓟ ꓡꓰ ꓐꓰ ꓢꓯꓸ ꓔꓬ ꓕꓯ ꓥ ꓡ ꓐꓰ ꓡꓰ ꓕꓲ ꓫꓵꓽ ꓟꓽ ꓥ ꓕꓲ ꓫꓵꓽ ꓗꓪ ꓐꓰ ꓤꓹ ꓠꓬꓲ ꓓꓴ ꓟꓽ ꓘꓴ ꓣꓴˍ ꓟ ꓠꓲꓹ ꓜꓳˍ ꓟ ꓘꓶꓻ ꓙꓵꓽˍ ꓟ ꓕꓱ ꓡꓱ ꓫꓵꓽ ꓔꓳ ꓜꓳꓽ ꓡ ꓥꓳ ꓐꓰ ꓢꓲ ꓪꓽ ꓓꓻ ꓟ ꓥ ꓡꓳ꓿ ꓕꓲ ꓦꓲ ꓘꓴꓽ ꓗꓪ ꓥ ꓟꓲ ꓕꓲ ꓣꓳ ꓐꓰ ꓕꓲ ꓣꓳ ꓠꓲꓹ ꓜꓳ ꓡꓰ ꓧꓪ ꓟ ꓟꓽ ꓥ ꓠꓬ ꓣꓳ ꓔꓬ ꓟ ꓒ ꓕꓲ ꓗꓪ ꓦ ꓡꓱ ꓚꓱꓹ ꓘꓶꓻ ꓙꓵꓽˍ ꓟ ꓮ ꓡꓲ ꓦ ꓡꓱ ꓠꓲꓹ ꓫꓵˍ ꓮ ꓡꓲ ꓦ ꓡꓱ ꓟꓽ ꓪ ꓟ ꓕꓱ ꓡꓱ ꓫꓵꓽ ꓥ ꓟꓲ ꓔꓳ ꓜꓳꓽ ꓔꓬ ꓐꓷˍ ꓥꓳ꓿ ꓖꓳ ꓡꓱ ꓐꓯ ꓥ ꓟꓲ ꓣꓳ ꓦ ꓡꓱˍ ꓟ ꓗꓪ ꓪꓴ-ꓢ ꓐꓰ ꓣꓳ ꓮ ꓕꓯ ꓥ ꓟꓲ ꓙꓻ ꓡꓰ ꓧꓳ ꓠꓹ ꓟ ꓐꓱ ꓣꓱꓽ ꓬꓯꓼˍ ꓡꓳ꓿